ꓟꓳꓸ ꓖꓶ ꓓꓴ ꯊꓳꓽ ꓶ 17 ꓕꓱ 1 ꓝꓲꓸ ꓗꓪ ꓐꓲ 6 ꓝꓲꓸ ꓗꓪ ꓐꓳ ꓔ ꓟ ꓖꓴ ꓪꓴꓽ ꓟ ꓠꓬ ꓧꓪꓽ ꓖꓳ ꓓꓱꓽ ꓗꓪ ꓟ ꓖꓴ ꓪꓴꓽ ꓟ ꓔꓯ ꓐꓯˍ ꓟ ꓟꓽ ꓥ꓾ ꓦ ꓗꓪ ꓟ ꓖꓴ ꓪꓴꓽ ꓟ ꓔꓯ ꓐꓯˍ ꓟ ꓥ ꓡꓳ꓿ ꓦꓲ ꓢꓲ ꓒꓽ ꓟꓽ ꓙꓳ ꓚꓳ ꓤ ꓑꓸ ꓤ ꓥ ꓕ ꓑꓳꓸ ꓠꓲ ꓪꓽ ꓡꓯꓽ ꓘꓳˍ ꓟ ꓤ ꓟꓶ ꓤ ꓔꓯ ꓠꓬ ꓖꓴ ꓪꓴꓽ ꓟ ꓐꓰ ꓐꓯˍ ꓟ ꓡꓰ ꓐꓰ ꓦ ꓗꓪ ꓥ ꓟꓲ ꓚꓲ ꓛꓬ ꓐꓹ ꓐ ꓪꓴ-ꓢ ꓕꓲ ꓣꓳ ꓔꓯ ꓡꓯꓼ ꓪꓴꓸ ꓓꓵ ꓕꓱˍ ꓟ ꓟꓽ ꓥ꓾ ꓟꓲ ꓠꓯ ꓗꓪ ꓙꓳˍ ꓟ ꓪꓴ-ꓢ ꓥ ꓕ ꓑꓳꓸ ꓠꓲꓽ ꓥ ꓕ ꓑꓳꓸ ꓔꓯ ꓪꓴꓸ ꓓꓵ ꓕꓱ ꓢꓴ ꓔꓯ ꓠꓬ ꓦ ꓗꓪ ꓟ ꓖꓴ ꓪꓴꓽ ꓟ ꓐꓰ ꓐꓯˍ ꓟ ꓡꓰ ꓐꓰ ꓕꓱ ꓟ ꓔꓯ ꓔꓯꓸ ꓟ ꓥ ꓡꓳ꓿ ꓟꓲ ꓠꓯ ꓕꓱ ꓟ ꓗꓪ ꓪꓴ-ꓢ ꓦ ꓡꓱ ꓢꓴ ꓘꓴꓽ ꓠꓯꓸꓼ ꓗꓪ ꓜꓴꓻ ꓬꓲ ꓫꓵꓼ ꓬꓲ ꓫꓵꓼ ꓮꓽ ꓟꓬꓹ ꓙꓳ ꓡ ꓢꓲ ꓠꓲ ꓜꓴꓻ ꓚꓰ ꓮꓽ ꓟꓬꓹ ꓟꓬꓽ ꓡ ꓟ ꓗꓪ ꓐꓰ ꓪꓴ-ꓢ ꓦ ꓡꓱ ꓢꓴ ꓜꓴꓻ ꓚꓰ ꓐꓴ ꓠꓬ ꓙꓽ ꓫꓸ ꓡ ꓟ ꓗꓪ ꓐꓰ 1910 ꓘꓳꓼ ꓗꓪ ꓬꓲ ꓪꓴꓸ ꓔꓴ ꓢꓲ ꓠꓲ ꓪꓴ-ꓢ ꓦ ꓡꓱˍ ꓟ ꓗꓴꓷꓼ ꓲ-ꓖ-ꓡꓯ ꓐꓯˍ ꓟ ꓗꓴꓷꓼ ꓗꓪ ꓜꓲꓼ ꓡꓯꓽ ꓘꓳ ꓢꓲ ꓣꓳ ꓠꓬ ꓜꓴꓻ ꓚꓰ ꓐꓰ ꓐꓯ ꓢꓲ ꓠꓲ ꓖꓳ ꓓꓱ ꓓꓰ ꓘꓴ ꓜꓲ ꓞꓳ ꓜꓴꓻ ꓚꓰ ꓕꓱ ꓡꓱ ꓙꓲ-ꓢꓴ ꓘꓴ ꓜꓲ ꓞꓳ ꓜꓴꓻ ꓚꓰ ꓐꓰ ꓐꓯ ꓢꓲ ꓠꓲ ꓕꓱ ꓡꓱ ꓟꓽ ꓥ ꓥ ꓐꓰ ꓣꓳ ꓠꓬ ꓕꓲ ꓠꓲꓸ ꓕꓲ ꓪꓽ ꓜꓴꓻ ꓚꓰ ꓕꓲ ꓟ ꓔꓶ ꓡꓯ ꓐꓰ ꓐꓯ ꓢꓲ ꓠꓲ ꓜꓲꓼ ꓔꓴ ꓬꓰˍ ꓡꓳ꓿ ꓝꓮꓲ 1925 ꓘꓳꓼ ꓗꓪ ꓙꓽ-ꓟ-ꓠꓲ ꓗꓴꓷꓼ ꓗꓪ ꓬꓰˍ ꓡꓳ꓿ 1927 ꓘꓳꓼ ꓗꓪ ꓦꓳ-ꓡꓯ ꓪꓴ-ꓢ ꓦ ꓡꓱˍ ꓟ ꓗꓴꓷꓼ ꓗꓪ ꓝꓮꓲ ꓕꓲ ꓧꓪꓹ ꓬꓲ ꓪꓽ ꓢꓯꓼ ꓕꓵꓼ ꓢꓲ ꓜꓲꓼ ꓔꓴ ꓬꓰˍ ꓡꓳ꓿ 1948 ꓘꓳꓼ 8 ꓦ 28 ꓠꓬꓲ ꓗꓪ ꓠꓯ-ꓔ-ꓡꓯ ꓐꓯˍ ꓟ ꓪꓴ-ꓢ ꓦ ꓡꓱˍ ꓟ ꓗꓴꓷꓼ ꓗꓪ ꓜꓲꓼ ꓓꓴ ꓡꓲ ꓧꓪꓹ ꓬꓰ ꓗꓷ ꓗꓸ ꓠꓯꓸ ꓕꓯ ꓟꓲ ꓠꓯ ꓕꓲ ꓡꓴꓸ ꓡꓱꓸ ꓗꓪ ꓠꓬ ꓜꓴꓻ ꓚꓰ ꓠꓬ ꓕꓲ ꓟ ꓡꓰ ꓬꓰ ꓡꓯ ꓐꓰ ꓐꓯ ꓢꓲ ꓠꓲ ꓧꓳꓹ ꓡꓯꓽ ꓘꓳ ꓪ ꓬꓳ꓿ ꓧꓳꓹ ꓡꓯꓽ ꓘꓳ ꓪ ꓬꓰˍ ꓟ ꓗꓪ ꓐꓰ WCC ꓐꓰ ꓐꓯ ꓢꓲ ꓠꓲ ꓜꓴꓻ ꓚꓰ ꓬꓲ ꓫꓵꓼ ꓕꓱ ꓡꓱ ꓬꓰ ꓓꓳ ꓡ ꓡꓳ꓿ ꓜꓴꓻ ꓚꓰ ꓬꓲ ꓫꓵꓼ ꓕꓱ WCC ꓐꓰ ꓐꓯˍ ꓟ ꓬꓲ ꓡꓲꓽ ꓢꓲ ꓠꓬ ꓟꓲ ꓠꓯ ꓕꓲ ꓡꓴꓸ ꓡꓱꓸ ꓗꓪ ꓪꓴ-ꓢ ꓦ ꓡꓱˍ ꓟ ꓜꓴꓻ ꓚꓰ ꓕꓲ ꓟ ꓐꓰ ꓐꓯ ꓢꓲ ꓠꓲ ꓬꓰ ꓔ ꓟ ꓥ ꓡꓳ꓿ World Christian Community ꓐꓰ ꓐꓯˍ ꓟ ꓥ ꓡꓳ꓿ ꓕꓱ ꓟ ꓘꓴꓽ ꓠꓯꓸꓼ ꓗꓪ ꓟꓲ ꓠꓯ ꓕꓲ ꓡꓴꓸ ꓡꓱꓸ ꓗꓪ ꓙꓳˍ ꓟ ꓜꓴꓻ ꓚꓰ ꓮꓽ ꓙꓵ ꓡꓯꓸ ꓠꓬ ꓓꓵꓽ ꓬꓰˍ ꓡꓳ꓿ 180 ꓓꓵꓽ ꓬꓰˍ ꓡꓳ꓿ ꓟꓽ ꓓꓵꓽ ꓬꓰˍ ꓟ ꓠꓬ ꓢꓲꓽ ꓫꓬ ꓟ ꓦ ꓘꓳ ꓣꓴ ꓢꓴ ꓕꓲ ꓜꓴꓻ ꓡꓯꓼ ꓟꓽ ꓓꓵꓽ ꓬꓰ꓿ ꓖꓳ ꓟ ꓗꓪ ꓐꓰ ꓪꓴ-ꓢ ꓦ ꓡꓱ ꓢꓴ ꓜꓴꓻ ꓚꓰ ꓕꓱ ꓟ ꓔꓯ ꓮꓽ ꓟ ꓡꓰ ꓙꓱꓽˍ ꓡꓳ ꓐꓰ ꓐꓯ ꓕꓯ ꓠꓬ ꓟ-ꓡꓲ ꓦ ꓡꓱ ꓢꓴ ꓜꓴꓻ ꓚꓰ ꓗꓪ ꓟ ꓟꓸ ꓒ ꓡꓰ ꓙꓱꓽˍ ꓡꓳ꓿ ꓬꓲ ꓠꓬ ꓪ-ꓔꓲ-ꓗꓷ ꓐꓰ ꓐꓯˍ ꓟ ꓡꓳ ꓒꓱ ꓘꓴꓽ ꓠꓯꓸꓼ ꓗꓪ ꓔꓬ ꓢꓲ ꓠꓲ ꓬꓲ ꓠꓬ ꓟꓲ ꓠꓯ ꓕꓲ ꓡꓴꓸ ꓡꓱꓸ ꓗꓪ ꓙꓳˍ ꓟ ꓪꓴ-ꓢ ꓦ ꓡꓱ ꓢꓴ ꓜꓴꓻ ꓚꓰ ꓕꓱ ꓟ ꓔꓯ ꓬꓲ ꓠꓬ ꓙꓱꓽ ꓔꓬ ꓟ ꓥ ꓡꓳ꓿ ꓕꓱ ꓟ ꓗꓪ ꓐꓰ ꓝꓮꓲ ꓕꓲ ꓝꓸ ꓬꓲ ꓠꓬ ꓢꓯꓼ ꓕꓵꓼ ꓢꓲ ꓠꓲ ꓮ ꓡꓲ ꓐꓰ ꓬꓲ ꓫꓵꓼ ꓙꓱꓽ ꓗ ꓝꓮꓲ ꓕꓲ ꓝꓸ ꓬꓰ ꓓꓳ ꓡ ꓡꓳ ꓐꓰ ꓐꓯ ꓕꓯ ꓠꓬ 1962 ꓘꓳꓼ ꓠꓲ 1963 ꓘꓳꓼ ꓗꓪ ꓮ ꓣꓳ ꓪꓴ-ꓢ ꓦ ꓡꓱ ꓢꓴ ꓜꓴ ꓙꓲ ꓕꓲ ꓟ ꓡꓰ ꓬꓰˍ ꓟ ꓟꓽ ꓙꓲ꓿ ꓟꓲ ꓠꓯ ꓗꓪ ꓠꓲꓽ ꓖꓴ ꓢꓴ ꓒꓳꓽ ꓙꓲ ꓦ ꓡꓱ ꓢꓴ ꓜꓴ ꓕꓱ ꓟ ꓥ ꓟꓲ ꓣꓳ ꓦ ꓡꓱ ꓚꓱꓹ ꓗꓪ ꓜꓴ ꓙꓲ ꓕꓱ ꓟ ꓗꓪ ꓓꓵꓽ ꓡ ꓠꓹ ꓟ ꓐꓱ ꓶ ꓪꓴ-ꓢ ꓦ ꓡꓱ ꓚꓱꓹ ꓕꓱ ꓟ ꓗꓪ ꓣꓳ ꓠꓬ ꓘꓶꓸ ꓠꓹ ꓟ ꓐꓱ ꓶ ꓐꓰ ꓐꓯ ꓢꓲ ꓠꓲ ꓠꓴ ꓪꓽ ꓪꓴ-ꓢ ꓦ ꓡꓱ ꓢꓴ ꓠꓲꓽ ꓦ ꓡꓱ ꓢꓴ ꓒꓳꓽ ꓙꓲ ꓦ ꓡꓱ ꓢꓴ ꓐꓰ ꓐꓯ ꓢꓲ ꓠꓲ ꓟꓲ ꓠꓯ ꓗꓪ ꓟꓽ ꓙꓳ꓿ ꓣꓳ ꓠꓬ ꓪꓴ-ꓢ ꓕꓲ ꓟ ꓡꓰ ꓥ ꓡꓳ꓿ ꓖꓳ ꓟ ꓑꓳꓸ ꓓꓴ ꓣꓳ ꓜꓴ ꓕꓱ ꓟ ꓗꓪ ꓓꓵꓽ ꓡꓯ ꓐꓰ ꓐꓯ ꓢꓲ ꓬꓲ ꓠꓬ ꓕꓲ ꓗꓴꓷꓼ ꓕꓲ ꓗꓴꓷꓼ ꓙꓰ ꓢꓲ ꓠꓲ ꓕꓱ ꓡꓱ ꓫꓸ ꓕꓱ ꓬꓰˍ ꓡꓳ꓿ 1962 63 ꓗꓪ ꓐꓰ ꓪꓴ-ꓢ ꓦ ꓡꓱ ꓢꓴ ꓜꓴ ꓛꓲ ꓟꓸ ꓒ ꓐꓱ ꓛꓱꓽ ꓒꓴ ꓒꓴ ꓗꓪ ꓔ ꓢꓴ ꓬꓲ ꓠꓬ ꓟꓲ ꓠꓯ ꓕꓲ ꓡꓳꓸ ꓡꓱꓸ ꓗꓪ ꓕꓲ ꓗꓴꓷꓼ ꓓꓵꓽ ꓕꓲ ꓗꓴꓷꓼ ꓓꓳ ꓢꓲ ꓠꓲ ꓟꓲ ꓠꓯ ꓕꓲ ꓡꓳꓸ ꓡꓱꓸ ꓠꓬ ꓦ ꓡꓱ ꓙꓱ ꓕꓲ ꓟ ꓡꓰ ꓬꓰ ꓡꓯ ꓐꓰ ꓐꓯ ꓢꓲ ꓠꓲ ꓘꓶꓸ ꓬꓰˍ ꓟ ꓗꓪ ꓐꓰ 2021 2086 ꓘꓳꓼ ꓗꓪ ꓟꓲ ꓠꓯ ꓕꓲ ꓡꓳꓸ ꓡꓱꓸ ꓗꓪ ꓙꓳˍ ꓟ ꓦ ꓡꓱ ꓙꓱ ꓬꓲ ꓫꓵꓽ ꓬꓲ ꓙꓱꓽ 160 ꓟ ꓠꓬ ꓟꓸ ꓒ ꓕꓱ ꓟ ꓔꓯ ꓙꓻ ꓡꓯꓽ ꓘꓳ ꓡ ꓡꓳ꓿ ꓟꓸ ꓒ ꓠꓴ ꓐꓯˍ ꓟ ꓡꓰ ꓐꓰ ꓥꓳ ꓣꓳ ꓠꓬ ꓕꓲ ꓟ ꓡꓰ ꓬꓰ ꓡꓯ ꓐꓰ ꓐꓯ ꓢꓲ ꓠꓲ ꓒꓱꓽ ꓗ ꓫꓸ ꓕꓱ ꓢꓲ ꓧꓪꓸ ꓧꓪ ꓬꓰ ꓢꓲ ꓠꓲ 2021 2086 ꓘꓳꓼ ꓗꓪ ꓐꓰ ꓟꓲ ꓠꓯ ꓕꓲ ꓡꓳꓸ ꓡꓱꓸ ꓧꓳꓽ ꓢꓴ ꓟꓳ ꓢꓴ ꓦ ꓡꓱ ꓙꓱ ꓬꓲ ꓫꓵꓽ ꓬꓲ ꓙꓰ 160 ꓟ ꓠꓬ ꓪꓴ-ꓢ ꓦ ꓡꓱ ꓢꓴ ꓜꓴ ꓙꓲ ꓟꓸ ꓒ ꓕꓱ ꓟ ꓔꓯ ꓙꓻ ꓡꓯꓽ ꓘꓳ ꓡ ꓢꓲ ꓠꓲ ꓬꓲ ꓪꓽ ꓠꓬ ꓕꓲ ꓘꓳꓼ ꓕꓲ ꓧꓪꓹ ꓕꓱ ꓡꓱ ꓟꓲ ꓠꓯ ꓕꓲ ꓡꓳꓸ ꓡꓱꓸ ꓢꓲꓼ ꓡꓰ ꓠꓹ ꓟ ꓐꓱ ꓶ ꓬꓲ ꓪꓴꓸ ꓔꓴ ꓢꓲ ꓠꓲ ꓪꓽ ꓘꓴ ꓜꓲꓼ ꓓꓴ ꓬꓰˍ ꓡꓳ꓿ ꓕꓱ ꓡꓱ ꓪꓽ ꓘꓴ ꓜꓲꓼ ꓓꓴ ꓬꓰˍ ꓕꓯ ꓜꓴ ꓙꓲ ꓟꓸ ꓒ ꓕꓱ ꓟ ꓠꓬ ꓪꓴ-ꓢ ꓦ ꓡꓱ ꓢꓴ ꓥ ꓟꓲ ꓠꓲꓽ ꓦ ꓡꓱ ꓢꓴ ꓥ ꓟꓲ ꓮ ꓡꓲ ꓫꓵꓽ ꓦ ꓡꓱ ꓙꓱ ꓙꓳ ꓢꓴ ꓥ ꓟꓲ ꓚꓲ ꓛꓬ ꓦ ꓡꓱ ꓙꓱ ꓗꓪ ꓐꓰ ꓪꓽ ꓘꓴ ꓦꓰꓼ ꓢꓲ ꓠꓲ ꓣꓳ ꓕꓲ ꓡꓰ ꓪꓽ ꓘꓴ ꓡꓯ꓿ ꓖꓳ ꓡꓱ ꓥ ꓟꓲ ꓬꓲ ꓟꓶ ꓡꓱ ꓠꓬ ꓣꓳ ꓪꓴ-ꓢ ꓠꓬ ꓕꓲ ꓣꓳ ꓡꓰ ꓥ ꓡꓳ ꓐꓰ ꓐꓯ ꓢꓲ ꓠꓲ ꓬꓲ ꓠꓬ ꓕꓱ ꓡꓱ ꓬꓰ ꓔꓬ ꓟ ꓥ ꓡꓳ꓿ ꓕꓱ ꓟ ꓠꓬ ꓟꓳꓸ ꓖꓶ ꓓꓴ ꓕꓳ ꓶ 17 ꓕꓱ 1 ꓝꓲꓸ ꓗꓪ ꓐꓰ 6 ꓝꓲꓸ ꓗꓪ ꓐꓳ ꓔ ꓟ ꓦ ꓗꓪ ꓟ ꓖꓴ ꓪꓴꓽ ꓟ ꓐꓰ ꓐꓯ ꓟ ꓕꓱ ꓟ ꓔꓯ ꓔꓯꓸ ꓟ ꓥ ꓡꓳ꓿ ꓪꓴ-ꓢ ꓐꓯ ꓘꓶ ꓕꓱ ꓟ ꓠꓬ ꓠꓬꓲꓸ ꓠꓬꓲ ꓣꓳ ꓦꓬꓼ ꓠꓬꓲ ꓗꓪ ꓐꓲ ꓜꓲꓼ ꓡ ꓔꓬ ꓟ ꓥ ꓡꓳ꓿ ꓖꓳ ꓟ ꓑꓳꓸ ꓓꓴ ꓫꓱꓹ ꓒꓲꓽ ꓕꓱ ꓟ ꓔꓯ ꓟꓳꓻ ꓕꓯ ꓔꓯꓸ ꓐꓰ ꓕꓱ ꓟ ꓔꓯ ꓟꓳꓻ ꓕꓯ ꓣꓳ ꓠꓬ ꓦ ꓗꓪ ꓙꓽ ꓖꓶ ꓢꓲ ꓠꓲ ꓦ ꓗꓪ ꓟꓱꓸ ꓡꓱꓸ ꓟ ꓬꓲꓼ ꓡꓯ ꓧꓪꓸ ꓛꓲ ꓕꓯ ꓢꓴ ꓧꓪꓸ ꓛꓲ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓬꓲꓸ ꓠꓬꓲ ꓣꓳ ꓪꓴ-ꓢ ꓦ ꓡꓱ ꓢꓴ ꓟꓴꓽ ꓗꓪ ꓦꓲ ꓗꓪ ꓙꓰ ꓠꓹ ꓟ ꓦꓬꓼ ꓠꓬꓲ ꓠꓬ ꓮꓽ ꓘꓶꓸ ꓠꓶꓽ ꓡ ꓔꓬ ꓡꓳ ꓐꓰ ꓪꓴ-ꓢ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿